ꓮ ꓓꓽ ꓟ ꓥ ꓠꓴ ꓒꓴ ꓠꓬꓲ ꓞꓲ ꓬꓲ ꓥ ꓐꓯ ꓒꓴ ꓠꓬꓲ ꓞꓲ ꓫꓵꓸ ꓬꓲ ꓞꓲ ꓡꓰ ꓮ ꓟ ꓞꓲ ꓡꓰ ꓠꓴ ꓖꓶ ꓠꓴ ꓔꓲ ꓞꓲ ꓟ ꓖꓯ ꓖꓯ ꓐꓯ ꓞꓲ ꓪꓰ ꓖꓯ ꓖꓯ꓿ ꓮ ꓓꓽ ꓟ ꓮ ꓟ ꓞꓲ ꓕꓱ ꓡꓱ ꓗꓪ ꓗꓪ꓿ ꓮ ꓬꓹ ꓠꓬꓲ ꓫꓵꓽ ꓙ ꓦ꓿ ꓔꓳ ꓠꓬꓲ ꓢꓲ ꓗ ꓡꓰ ꓟ ꓔꓳ ꓠꓬꓲ ꓢꓲ ꓗ꓿ ꓮꓽ ꓙꓬ ꓮꓸ ꓫꓵ ꓜꓽ ꓐꓴ ꓙꓽ ꓖꓶ ꓦ꓿ ꓪꓴꓸ ꓗꓪ ꓗꓪ ꓠꓬ ꓙꓳˍ ꓟꓳ꓿ ꓪꓴꓸ ꓛꓰ ꓠꓲꓹ ꓛꓵꓽ ꓠꓽ ꓟꓽ ꓙꓳˍ ꓟ ꓥ ꓢ ꓟꓳ꓿ ꓮ ꓐꓯ ꓪꓴꓸ ꓛꓰ ꓫꓪ ꓓꓴ ꓛꓰ ꓡꓰ ꓪꓴꓸ ꓢꓴ ꓠꓯ ꓮ ꓑ ꓫꓪ ꓓꓴ ꓟ ꓬꓲ ꓢꓲ ꓘꓶꓽ ꓞꓹ ꓙꓳ ꓡ ꓡꓰ ꓠꓯ ꓥ꓿ ꓥ ꓡꓯ꓿ ꓠꓽ ꓠꓬꓲ ꓟ ꓡ ꓮꓸ ꓫꓵ ꓜꓽ ꓓꓴ ꓙꓽ ꓖꓶ ꓦ ꓠꓲ ꓠꓲ ꓜꓽ ꓟ꓿ ꓮ ꓡꓯ ꓠꓽ ꓬꓰ ꓡꓰ꓿ ꓕꓳ ꓙꓰ ꓟꓳ ꓬꓰ꓿ ꓠꓯ ꓠꓯ ꓜꓽ ꓓꓴ ꓑ ꓑ ꓙꓽ ꓖꓶ ꓦ ꓠꓯ꓿ ꓮ ꓓꓽ ꓠꓲ ꓟꓬ ꓟꓲ ꓟ ꓗꓷ ꓙꓳ ꓠꓬ ꓬꓳ ꓠꓬ ꓠꓲ ꓞꓹ ꓓꓴ ꓟꓲ ꓗꓪ ꓙꓰ ꓠꓽ ꓔ꓿ ꓔꓯ ꓜꓽ ꓗꓪ ꓜꓽ ꓗꓪ ꓠꓬꓲ ꓐ ꓡ꓿ ꓬ ꓔꓬ ꓮ ꓜꓽ ꓟ ꓟ ꓮ ꓜꓽ ꓟ ꓐꓱ ꓟ꓿ ꓓꓳ꓿ ꓓꓳ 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 ꓓꓳ꓿ ꓜꓽ ꓜꓽ ꓕꓱ ꓠꓴ ꓗꓪ ꓜꓽ ꓓꓳ꓿ ꓜꓽ ꓜꓽ ꓕꓱ꓿ ꓑ ꓓꓴ ꓜꓽ ꓑ ꓓꓴ꓿ ꓮ ꓐ ꓬꓰ ꓔꓯ ꓡꓲ꓿ ꓠꓽ ꓬꓰ ꓖꓶ ꓦ ꓑ ꓚ ꓡ ꓠꓲ ꓖꓯ꓿ ꓥꓳ ꓡꓱ ꓗꓷ ꓮ ꓬꓰ ꓮ ꓗꓪ ꓟꓽ ꓙꓬ ꓓꓯ ꓮ ꓐ ꓟꓲ ꓠꓽ ꓔ ꓐꓯ ꓡ꓿ ꓮ ꓡꓯ ꓠꓴ ꓟ ꓮꓸ ꓫꓵ ꓐꓯ ꓞꓲ ꓟ ꓐꓳ꓿ ꓠꓴ ꓒ ꓕꓲ ꓟ ꓚꓬ ꓟ ꓖꓪ ꓕꓲ ꓟ ꓖꓳ ꓕꓲ ꓟ ꓕꓲ ꓣꓳ꓿ ꓥ ꓡꓰ ꓟ ꓕꓳ ꓮꓽ ꓘꓶꓸ ꓢꓯꓼ ꓕꓳ ꓢꓷꓸ ꓠꓲꓹ ꓙꓳ ꓟ ꓬꓲ ꓓꓳ ꓔꓶ ꓒꓬꓱꓼ ꓡ ꓠ ꓬꓲ ꓮꓽ ꓘꓶꓸ ꓢꓯꓼ ꓕꓳ꓿ ꓗꓳ ꓡ ꓥ ꓚꓲ ꓐꓲ ꓮ ꓠꓽ ꓡ ꓛꓲ ꓪ ꓔꓬ ꓟ ꓞꓳ ꓗꓳ꓿ ꓥꓳ ꓥꓳ ꓞꓳ ꓛꓲ ꓥꓳ ꓪ ꓬꓲ ꓮ ꓠꓬ ꓙ ꓖꓶ ꓓꓳ ꓪ꓿ ꓙ ꓖꓶ ꓓꓳ ꓡꓳ꓿ ꓮ ꓟ ꓡꓳ ꓠꓬꓲ ꓢꓲ ꓡꓳ ꓠꓬꓲ ꓢꓲ꓿ ꓮ ꓠꓯ ꓮ ꓟ ꓖꓶ ꓐꓯ ꓞꓲ ꓕꓲ ꓘꓶꓻ ꓮ ꓟ ꓖꓶ ꓕꓲ ꓠꓬꓲ ꓟꓶ ꓔꓬ ꓗꓷ꓿ ꓬꓰ ꓥ ꓙ ꓙꓳ ꓙꓲ ꓞꓲ ꓣꓳ ꓐꓲ ꓞ ꓖꓶ ꓠꓬꓲ ꓔ꓿ ꓮ ꓤ ꓟ ꓗ ꓖꓳ ꓥ ꓪ꓿ ꓗ ꓖꓳ ꓗ ꓖꓳ꓿ ꓙꓲ ꓢꓳ ꓪ ꓥ꓿ ꓳ ꓟꓲ ꓬꓰ ꓢꓲ ꓐꓴ ꓮ ꓠꓬ ꓮ ꓠꓬ ꓦꓳ ꓔꓲ ꓫꓵ ꓪ ꓗꓪ ꓗꓹ ꓘꓶꓽ ꓑ ꓔꓬ ꓚꓲ ꓟ ꓗꓪ ꓐꓯ ꓞꓲ ꓟ ꓞꓲ ꓖꓴ ꓟ ꓪꓴꓸ ꓡꓰ ꓖꓶ ꓙ ꓕꓽ ꓗꓷ ꓠꓯꓸ ꓡꓯꓼ ꓒꓯꓹ ꓠꓲ ꓞꓲ ꓖꓴ ꓥ꓿ ꓮꓽ ꓘꓶꓸ ꓒꓴ ꓫꓵꓽ ꓙꓳ ꓙꓳˍ ꓟ꓿ ꓥ ꓡꓯ ꓥ ꓡꓯ꓿ ꓥ ꓤ ꓥ ꓛꓲ ꓟ ꓐꓯ ꓞꓲ ꓟ ꓕꓲ ꓟ ꓬꓲ ꓒꓴ ꓮꓽ ꓘꓶꓸ ꓒꓴ ꓪ ꓫꓬꓼ ꓓꓰꓽ ꓐꓯ ꓓꓴ ꓕꓲ ꓔꓶ ꓔꓬ ꓫꓵꓽ ꓮ ꓥ ꓡꓰ ꓟ ꓐꓯ ꓞꓲ ꓪ ꓕꓲ ꓟ ꓞꓲ ꓠ ꓡꓳ ꓠꓯ ꓞꓲ ꓐꓯ ꓕꓯ ꓞꓲ ꓠ ꓔ ꓠꓯ꓿ ꓕꓱ ꓮ ꓟ ꓮ ꓟꓶ ꓮꓽ ꓙꓵ ꓦꓬꓼ ꓖꓲ ꓟꓽ ꓛꓲ ꓩꓴ ꓪ ꓙꓳ ꓮ ꓡꓯ ꓗꓪ ꓢꓳ ꓫꓵꓽ ꓔꓲ꓿ ꓳ ꓥ ꓪ ꓐꓯ ꓮꓽ ꓙꓵ ꓐꓰ ꓢꓳ ꓟ ꓥ꓿ ꓮ ꓑ ꓠꓴ ꓒ ꓡ ꓡ ꓕꓽ ꓢꓲ ꓟꓳ ꓗꓪ ꓠꓯ ꓥ ꓐꓯ ꓮꓽ ꓙꓵ ꓐꓰ꓿ ꓳ ꓥ ꓤ ꓟ ꓡ ꓡ ꓐꓳ꓿ ꓕꓲ ꓥ ꓤ ꓕꓲ ꓪ ꓛꓬ ꓛꓬ ꓠꓲ ꓥ꓿ ꓮ ꓐ ꓫꓵꓽ ꓪ ꓡꓳ ꓪ꓿ ꓦ꓿ ꓮ ꓐ ꓠꓲ ꓪꓴꓸ ꓦꓳ ꓐꓯ ꓞꓲ ꓪꓴꓸ ꓦꓳ ꓕꓲ ꓟ ꓠꓲ ꓕꓲ ꓟ ꓠꓲ ꓠꓴ ꓔꓯ ꓕꓲ ꓟ ꓠꓲ ꓠꓴ ꓟ ꓠꓽ ꓠꓬꓲ ꓟ ꓡ ꓫꓬꓼ ꓬꓯꓼ ꓗꓪ ꓬꓲ ꓗꓪ꓿ ꓮ ꓬꓯꓼ ꓔꓯ ꓡꓰ꓿ ꓠꓽ ꓬꓯꓼ ꓔꓯ ꓠꓽ ꓕꓱ ꓠꓽ ꓬꓯꓼ ꓬꓲ ꓐꓽ ꓡꓰ ꓟꓽ ꓖꓬ ꓠꓴ ꓠꓴ ꓟ ꓐꓯ ꓞꓲ ꓐꓲ ꓟ ꓖꓪ ꓝꓲ ꓗꓹ ꓔ꓿ ꓥꓳ ꓔꓯ ꓗꓷ꓿ ꓮ ꓬꓯꓼ ꓐꓱ ꓶ ꓟꓽ ꓛꓵˍ ꓥ ꓡꓰ ꓟ꓿ꓬꓳ-ꓢ ꓟꓸ ꓡ ꓟꓸ ꓟꓲ ꓵ ꓠꓬꓲ ꓡꓯ ꓥ ꓐꓯ ꓮ ꓐ ꓠꓲ ꓵ ꓠ ꓠꓹ ꓟ ꓥ꓿ ꓟꓲ ꓠꓯ ꓗꓪ ꓟꓶ ꓙ ꓢꓯꓸ ꓔꓬ ꓪ ꓠꓹ ꓟ ꓠꓴ ꓮ ꓐ ꓐꓰ ꓮ ꓟ ꓔꓯ ꓒꓴ꓿ ꓟꓲ ꓠꓯ ꓗꓪ ꓢꓯꓸ ꓔꓬ ꓟꓶ ꓠꓹ ꓟ ꓠꓽ ꓮ ꓐ ꓢꓲ ꓮ ꓟ ꓔꓯ ꓒꓴ ꓠꓹ ꓔ ꓣꓳ ꓕꓱ ꓢꓲ ꓫꓬ ꓕꓳ ꓪ ꓡꓰ ꓔꓲ ꓙꓳˍ ꓟ ꓮ ꓐꓯ ꓮ ꓤ ꓟ꓿ ꓳ ꓗꓳ ꓮ ꓟ ꓟ ꓡꓳ ꓑ ꓙ ꓙ ꓔꓯ ꓡ ꓐꓴ꓿ ꓡꓯ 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 ꓗꓪ ꓠꓬꓲ ꓡꓯ ꓗꓪ ꓗꓪ ꓗꓪ꓿ ꓡꓯ ꓟ꓿ ꓮ ꓠꓹ ꓟ ꓮ ꓔꓯ ꓗꓷ ꓓꓳ ꓟ꓿ ꓥ ꓛꓬ ꓥ ꓛꓬ꓿ ꓥ ꓡꓯ ꓥ ꓡꓯ꓿ ꓗꓪ ꓗꓪ ꓗꓪ꓿ ꓬꓲ ꓢꓯꓼ ꓥ ꓠꓬ꓿ ꓥ ꓡꓯ ꓥ ꓡꓯ꓿ ꓠꓬ ꓗꓹ ꓡꓯ ꓗꓪ ꓙꓰ ꓗꓪ꓿ ꓮ ꓐ ꓡ ꓗꓪ ꓗꓪ꓿ ꓗꓪ ꓮ ꓠꓹ꓿ ꓮ ꓡꓯ ꓮ ꓙꓲ ꓟ ꓔꓯ ꓗꓪ ꓢꓲ꓿ ꓬꓲ ꓟꓳ ꓠꓬꓲ ꓠꓬꓲ ꓡ ꓬꓲ ꓥ ꓟꓯ꓿ ꓫꓸ ꓟꓳ ꓪ꓿ ꓬꓲ ꓫꓬ ꓟ ꓠꓴ ꓐꓲ ꓡꓴ ꓐꓲ ꓓꓲ ꓫꓬ ꓐꓯ ꓠꓴ ꓔꓯ ꓡ ꓠꓬ ꓠꓴ ꓪ ꓠꓬꓲ ꓛꓲ ꓟꓳ ꓡ ꓠꓹ꓿ ꓮ ꓡ ꓥꓪ ꓞꓲ ꓛꓲ ꓠꓹ ꓟ ꓡ ꓓꓴ ꓕꓲ ꓓꓴ ꓙ ꓦ ꓥꓳ꓿ ꓥꓪ ꓠꓬꓲ ꓮ ꓖ ꓟꓲ ꓠꓽ ꓢꓲ ꓐꓲ ꓙ ꓟꓳ ꓢ ꓠꓬꓲ ꓢꓯ ꓠꓴ ꓐꓯ ꓠꓴ ꓪ ꓖꓶ ꓓꓴ ꓠꓬꓲ ꓥꓪ ꓠꓬꓲ ꓡꓰ ꓙꓳ ꓐꓰ ꓡꓳ ꓫꓬ꓿ ꓮ ꓘꓶ ꓜꓳ ꓪ ꓣꓳ ꓔꓲ ꓕꓲ ꓓꓴ ꓟꓲ ꓔ ꓪ ꓠꓬꓲ꓿ ꓠꓴ ꓓꓳ ꓟꓳ ꓪ ꓕꓲ ꓪꓴꓽ ꓖꓶ ꓐꓳ ꓐ ꓮ ꓠꓹ ꓟ ꓡꓰ꓿ ꓥꓪ ꓟ ꓮ ꓠꓹ ꓟ ꓡꓰ ꓠꓹ ꓪ ꓚ꓿ ꓮ ꓠꓲ ꓓꓵ ꓙꓳ ꓡꓳ ꓟ꓿ ꓮ ꓠꓲ ꓢꓴ ꓑ ꓔ ꓬꓲ ꓙꓳ ꓟ ꓠꓬ ꓡ ꓞꓹ ꓕꓲ ꓣꓳ ꓫꓵ ꓟ꓿ ꓮ ꓠꓲ ꓕꓲ ꓘꓳ ꓡ ꓕꓲ ꓕꓲ ꓠꓬ ꓓꓳ ꓫꓬ ꓟ꓿ ꓥ ꓪꓯ꓿ ꓔꓯ ꓐꓳ ꓓꓵ ꓬꓰ ꓕꓯ꓿ ꓮ ꓛꓲ ꓐꓰ ꓓꓵ꓿ ꓮ ꓠꓯ꓿ ꓮ ꓠꓯ ꓮ ꓞꓲ ꓮ ꓠꓲ ꓔ ꓛꓲ ꓪ꓿ ꓡꓲ ꓔ꓿ ꓮ ꓠꓯ ꓮ ꓞꓲ ꓮ ꓠꓯ ꓠꓴ ꓓꓽ ꓟ ꓡꓯ ꓓꓽ ꓡꓯ ꓒ ꓗꓷ ꓡꓯ ꓫꓵ ꓬꓰ ꓡꓯ꓿ ꓠꓴ ꓫꓵ ꓟ ꓬꓰ ꓡꓯ꓿ ꓮ ꓤ ꓟ ꓐꓯ ꓟ ꓐꓯ ꓟ ꓠꓴ꓿ ꓮ ꓓꓽ ꓟ ꓡꓯ ꓗꓷ ꓠꓲ ꓟ ꓫꓬ꓿ ꓮ ꓔ ꓢꓲ꓿ ꓮ ꓠ ꓓꓽ ꓟ ꓡꓯ ꓗꓷ ꓕꓽ ꓮ ꓐ ꓟ ꓮ ꓬꓯꓼ ꓡꓰ ꓟꓳ ꓡ꓿ ꓮ ꓠꓲ ꓔ ꓗꓷ ꓕꓽ ꓮ ꓬꓯꓼ ꓡꓰ ꓟꓳ ꓬꓰ ꓕꓽ꓿ ꓮ ꓐ ꓢꓲ ꓮ ꓟ ꓮ ꓬꓯꓼ ꓕꓲ ꓞꓲ ꓫꓬꓹ ꓪ ꓡꓰ꓿ ꓮ ꓠ ꓗꓹ ꓠꓲꓹ ꓟꓽ ꓫꓬ꓾ ꓮ ꓠ ꓝꓲ ꓠꓲꓹ ꓟꓽ ꓫꓬ꓿ ꓮ ꓬꓯꓼ ꓓꓰ ꓛꓳꓽ ꓢꓲ ꓮ ꓠ ꓗꓷ ꓢꓸ ꓠꓲ ꓙꓽ꓿ ꓤ ꓠꓴ ꓕꓱ ꓟ ꓮꓸ ꓫꓵ ꓕꓱ ꓙꓳ ꓟ ꓕꓱ ꓗꓪ ꓡꓯ ꓗꓪ ꓤ ꓠꓴ ꓤ ꓠꓴ ꓟꓽ ꓢꓷꓸ ꓕꓱ ꓙꓳ ꓬꓰ꓿ ꓥ ꓤ ꓟꓽ ꓟ ꓡꓰ ꓔ ꓢꓴ ꓡꓰ ꓕꓱ ꓙꓳ ꓫꓬ ꓠꓴ꓿ ꓡ ꓡꓯ꓿ ꓮ ꓡꓲ ꓡꓳ ꓑ ꓟꓲ ꓑꓶꓸ ꓡꓰ ꓟꓽ ꓞꓰꓻ ꓔ ꓢꓲ ꓠꓴ ꓟ ꓣꓳ ꓟꓲ ꓑꓶꓸ ꓟ ꓠꓴ ꓔꓯ ꓟꓲ ꓑꓶꓸ ꓡꓰ ꓙꓳ ꓟ ꓔꓯ ꓠꓹ ꓐ ꓥ ꓕꓲ ꓑ ꓪꓴꓸ ꓡꓰ ꓙꓽ ꓟꓶ ꓞꓰꓻ꓿ ꓮ ꓢꓴ ꓥꓪ ꓙꓽ ꓟꓶ ꓕꓱ ꓟ ꓑꓶꓸ ꓓꓴ ꓥ꓿ ꓥꓪ ꓑꓶꓸ ꓓꓴ ꓖꓶ ꓥꓳ꓿ ꓮ ꓢꓴ ꓥ ꓢꓴ ꓓꓴ ꓡ ꓗꓪ ꓚꓬꓴ ꓡꓰ ꓕꓱ ꓮ ꓠꓬꓲ ꓔꓯ ꓥ ꓟꓳ꓿ ꓕꓲ ꓗꓪ ꓚꓬꓴ ꓡꓰ ꓠꓴ ꓙꓽ ꓟꓶ ꓕꓱ ꓠꓴ ꓗꓹ ꓔꓯ ꓟ ꓔꓯ ꓠꓽ ꓠꓴ ꓪꓽ ꓠꓲꓹ ꓐꓯ ꓞꓲ ꓔꓴ ꓗꓪ ꓡꓰ ꓡꓰ ꓙꓲ ꓚ ꓕꓲ ꓖꓪ ꓬꓲ ꓢꓲ ꓐꓹ ꓠꓬꓲ ꓔꓯ ꓠꓽ ꓗꓹ꓿ ꓪꓴꓸ ꓑꓶꓸ ꓓꓴ ꓠꓲ ꓞꓳ ꓟꓳꓽ ꓔꓯ ꓞꓳ ꓒꓴ ꓟꓽ ꓘꓴ꓾ ꓞꓳ ꓟꓳꓽ ꓔꓯ ꓙꓲ ꓟꓽ ꓘꓴ ꓚ ꓠꓽ ꓗꓷ ꓠꓯꓸ ꓠꓽ ꓥ ꓔ ꓗꓳ ꓟꓽ ꓑ ꓡ ꓠꓽ ꓬꓰ ꓡ ꓬꓰ꓿ ꓮꓲ ꓟꓽ ꓡ ꓬꓰ ꓢꓲ ꓡꓲ ꓘꓶ ꓟ ꓖꓴ ꓢꓲ ꓠꓴ ꓥ ꓓꓯ ꓢ ꓪꓴꓽ ꓠꓲ ꓞꓲ ꓪꓴꓽ ꓠꓲ ꓥ ꓓꓯ ꓢ ꓙꓽ ꓟꓶ ꓗꓴꓸ ꓓ ꓥ ꓢꓲ ꓐꓴ ꓓ ꓡꓯ ꓧꓪ ꓠꓴ ꓦꓳ ꓥ ꓡꓯ ꓡꓰ ꓙꓽ ꓟꓶ ꓗꓴꓸ ꓓ ꓐ ꓡꓰ ꓟꓽ ꓡ ꓖꓴ ꓓꓰ ꓫꓬꓹ ꓓꓰ ꓠꓽ ꓠꓬꓲ ꓫꓵꓸ ꓠꓬ ꓢ ꓠꓽ ꓔꓯ ꓟꓸ ꓟꓲ ꓝꓲ ꓟꓸ ꓬꓯꓼ ꓠꓴ ꓮꓸ ꓫꓵ ꓟꓸ ꓟꓲ ꓟꓽ ꓬꓰ ꓩꓴ ꓢꓴ ꓕꓳ ꓶ ꓛꓳ ꓕꓱ ꓠꓬꓲ ꓝꓲ ꓢ ꓝꓲ ꓠꓴ ꓪꓽ ꓶꓼ ꓙꓳ ꓫꓵꓸ ꓙꓳ ꓠꓹ ꓟ ꓟꓲ ꓠꓯ ꓗꓪ ꓶꓼ ꓙ ꓢꓲ ꓔꓬ ꓪ ꓠꓹ ꓟ ꓟꓶ ꓙ ꓢꓲ ꓔꓬ ꓪ ꓠꓴ ꓮꓽ ꓐꓽ ꓟ ꓔꓯ ꓒꓵꓽ ꓐꓴ ꓠꓹ ꓠꓽ ꓕꓱ ꓠꓴ ꓙꓽ ꓟꓶ ꓕꓲ ꓙꓰ ꓪ ꓔꓯ ꓕꓲ ꓵ ꓞꓳ ꓓꓴ ꓵ ꓟꓸ ꓓꓴ ꓟꓸ ꓟꓲ ꓝꓲ ꓐꓳ ꓪꓴꓸ ꓫꓵꓽ ꓟꓽ ꓥ꓿ ꓣꓳ ꓞꓳ ꓟꓳꓽ ꓖꓶ ꓮꓽ ꓐꓽ ꓟ ꓙꓳ ꓢꓴ ꓦ ꓥ ꓞꓳ ꓒꓵꓽ ꓠꓹ ꓟ ꓐꓱ ꓪꓴ-ꓢ ꓐꓯ ꓘꓶꓽ ꓗꓪ ꓟꓸ ꓪꓴꓸ ꓫꓵꓽ꓿ ꓞꓳ ꓟꓳꓽ ꓕꓲ ꓠꓬꓲ ꓟꓳꓽ ꓫꓬꓹ ꓤ ꓠꓴ ꓕꓲ ꓠꓬꓲ ꓕꓲ ꓠꓬꓲ ꓝꓲ ꓠꓬ ꓢ ꓡꓰ ꓬꓰ ꓗꓹ꓿ ꓠꓴ ꓪꓽ ꓡꓰ ꓶꓼ ꓙꓳ ꓶꓼ ꓙꓳ ꓫꓵꓸ ꓤ ꓟꓽ ꓟꓶ ꓠ ꓔꓳꓸ ꓫꓵꓽ ꓢꓴ ꓤ ꓗꓷ ꓠꓯꓸ ꓥ ꓔ ꓗꓪ ꓐ ꓡ ꓥ꓿ ꓡ ꓬꓳ ꓬꓰ ꓓꓯ꓿ ꓡꓳ ꓑ ꓡꓳ ꓑ ꓪꓰ ꓟ ꓥ ꓐꓳ꓿ ꓮ ꓟꓳ ꓮ ꓟꓳ ꓖ ꓖꓶ ꓖꓴ ꓡꓰ ꓮ ꓟꓳ ꓖ ꓖꓶ ꓖꓴ ꓡꓰ꓿ ꓥ꓿ ꓮꓽ ꓙꓵ ꓗ ꓖꓶˍ ꓥ ꓟ ꓗ ꓖꓶˍ ꓥ꓿ ꓕꓱ ꓡꓱ